RVA ꓡꓲ ꓢꓴ ꓓꓳꓽ ꓠ ꓠꓹ ꓔꓬ ꓟ ꓬꓲꓼ ꓤ ꓠꓬꓲ ꓤ ꓐꓴ ꓮꓽ ꓙꓵ ꓢꓴ ꓧꓪꓸ ꓧꓪ ꓔꓬ ꓡ꓿ ꓠꓬꓲꓸ ꓠꓬꓲ ꓟꓵꓽ ꓘꓳꓼ ꓐꓰ ꓦꓬꓼ ꓠꓬꓲ ꓚꓱꓹ ꓗꓪ ꓔꓲ ꓒ ꓪꓸ ꓔꓲ ꓡꓰ ꓬꓲꓼ ꓠꓬꓲꓸ ꓖꓶ ꓔ ꓟ ꓡ ꓔ ꓓꓳ ꓢꓰꓽ ꓚꓱꓹ ꓠꓯꓸꓼ ꓗꓪ ꓟꓴ ꓖꓶ ꓠꓲꓹ ꓫꓵˍ ꓥꓳ꓿ ꓟꓵꓽ ꓗꓳꓹ ꓓꓵ ꓓꓴ ꓗꓪ ꓟ ꓚꓰꓼ ꓢꓴ ꓪꓴ-ꓢ ꓔꓯ ꓘꓳ ꓣꓴ ꓔꓬ ꓢꓴ ꓐꓰ ꓗꓴꓷꓼ ꓘꓴꓽ ꓗꓪ ꓔꓬ ꓟ ꓮꓽ ꓙꓵ ꓢꓴ ꓐꓴ ꓠꓬ ꓪꓴ-ꓢ ꓡꓰ ꓚꓰꓼ ꓖꓶ ꓔ ꓟ ꓡꓯꓼ ꓫꓴ ꓔꓯ ꓬꓰ ꓟꓴ ꓠ ꓗꓹ ꓡꓳ꓿ ꓣꓳ ꓐꓴ ꓕꓲ ꓤꓶꓻ ꓐꓰ ꓕꓲ ꓤꓶꓻ ꓐꓱ ꓶ ꓓꓵꓽ ꓙꓽ ꓢꓲ ꓟꓵꓽ ꓗꓴꓷꓼ ꓕꓱ ꓟ ꓔꓯ ꓡꓳꓸ ꓐꓲ ꓠꓹ ꓟ ꓙ ꓟꓳ ꓙꓽ ꓖꓶ ꓢꓲ ꓡꓯꓼ ꓙꓱ ꓠ ꓗꓹ ꓡꓳ꓿ ꓐꓯ ꓠꓲꓹ ꓫꓵˍ ꓟ ꓠꓬ ꓣꓳ ꓛꓲ ꓡ ꓟ ꓜꓶꓻ ꓣꓳ ꓤ ꓣꓳ ꓠꓱ ꓣꓳ ꓡꓲ ꓑꓸ ꓐꓱ ꓶ ꓠꓬꓲꓸ ꓠꓬꓲ ꓣꓳ ꓐꓴ ꓟꓽ ꓙꓽ ꓖꓶ ꓐꓷˍ ꓠꓬ ꓛꓲ ꓡ ꓟ ꓜꓶꓻ ꓦꓬꓼ ꓠꓬꓲ ꓠꓬ ꓟꓬꓽ ꓠꓬꓲ ꓞꓳ ꓙꓳ ꓔꓬ ꓫꓸ ꓡ ꓥꓳ꓿ ꓔꓲ ꓒ ꓪꓸ ꓔꓲ ꓑꓳꓸ ꓒ-ꓣ-ꓢꓲ ꓡꓰ ꓧꓳꓽ ꓪꓴꓸ ꓔꓬ ꓟ ꓐꓰ ꓕꓲ ꓡꓰ ꓢꓲ ꓒꓽ ꓬꓰ-ꓢꓴ ꓔꓯ ꓘꓳ ꓣꓴ ꓔꓬ ꓢꓴ ꓐꓴ ꓮꓽ ꓙꓵ ꓕꓲ ꓠꓲꓹ ꓕꓲ ꓪꓺꓼ ꓧꓳꓹ ꓡꓯꓽ ꓘꓳ ꓢꓲ ꓗꓴꓷꓼ ꓮꓽ ꓟꓬꓹ ꓠꓬ ꓟꓵꓽ ꓘꓳꓼ ꓐꓰ ꓦꓬꓼ ꓠꓬꓲ ꓔꓬ ꓢ ꓠꓹ ꓟ ꓢꓯꓼ ꓕꓵꓼ ꓔꓬ ꓟꓽ ꓥ ꓡꓳ꓿ ꓔꓲ ꓒ ꓪꓸ ꓔꓲ ꓒ-ꓣ-ꓢꓲ ꓬꓲꓼ ꓠꓬꓲꓸ ꓖꓶ ꓔ ꓟ ꓖꓴ ꓡꓰ ꓟꓶꓽ ꓡꓰ ꓓꓻˍ ꓟ ꓢꓯꓼ ꓪꓽ ꓬꓲ ꓚꓳꓹ ꓟꓶ ꓐꓯ ꓠꓲꓹ ꓫꓵˍ ꓟ ꓠꓬ ꓠꓬꓲꓸ ꓠꓬꓲ ꓣꓳ ꓐꓴ ꓜꓱꓽˍ ꓟ ꓙ ꓥ ꓔ ꓑꓳꓸ ꓠꓬ ꓟꓲ ꓠꓯ ꓘꓴꓽ ꓗꓪ ꓐꓰ ꓓꓳ ꓡ ꓟ ꓬꓰ ꓠꓯ ꓗꓪ ꓐꓰ ꓬꓲ ꓔꓬ ꓟ ꓥ ꓡꓳ꓿ ꓖꓳ ꓟ ꓠꓬ ꓕꓲ ꓠꓬꓲ ꓠꓬ ꓖꓴ ꓡꓰ ꓥꓳ꓿ ꓖꓴ ꓡꓰ ꓖꓴ ꓡꓰ ꓗꓸ ꓠꓯ ꓣꓳ ꓠꓯꓸꓼ ꓗꓪ ꓙꓽ ꓖꓶ ꓔ ꓟ ꓟꓽ ꓙꓳ ꓐꓷˍ ꓠꓬ ꓫꓸ ꓡꓳ ꓫꓵꓽ ꓬꓲ ꓚꓱꓹ ꓚꓱꓹˍ ꓥꓳ꓿ ꓖꓳ ꓟ ꓪꓴꓸ ꓠꓬꓲ ꓠꓬꓲꓸ ꓠꓬꓲ ꓜꓶꓻ ꓟ ꓦꓬꓼ ꓠꓬꓲ ꓗꓪ ꓔꓲ ꓒ ꓪꓸ ꓔꓲ ꓒ-ꓣ-ꓢꓲ ꓡꓰ ꓬꓲꓼ ꓠꓬꓲꓸ ꓖꓶ ꓔ ꓟ ꓠꓬ ꓖꓴ ꓡꓰ ꓓꓻˍ ꓟ ꓟꓶꓽ ꓡꓰ ꓓꓻˍ ꓟ ꓢꓯꓼ ꓪꓽ ꓬꓲ ꓚꓳꓹ ꓟꓶ ꓔꓯ ꓣꓳ ꓮꓽ ꓘꓶꓸ ꓟꓽ ꓥꓳ ꓡꓳꓸ ꓡꓳ꓿ ꓣꓳ ꓠꓯꓸꓼ ꓗꓪ ꓪꓴ-ꓢ ꓡꓰ ꓖꓶ ꓔ ꓟ ꓠꓲꓸ ꓐꓯꓼ ꓖꓴ ꓡꓰ ꓟꓽ ꓓꓻ ꓫꓵꓽ ꓢꓯꓼ ꓪꓽ ꓮꓽ ꓟꓬꓹ ꓙꓳˍ ꓡꓳ꓿ ꓬꓲ ꓚꓳꓹ ꓟꓶ ꓮꓽ ꓟꓬꓹ ꓙꓳˍ ꓡꓳ꓿ ꓖꓳ ꓟ ꓔꓯ ꓧꓪ ꓢꓷꓸ ꓠꓬꓲꓸ ꓠꓬꓲ ꓣꓳ ꓐꓴ ꓣꓱꓽ ꓔꓬ ꓟ ꓬꓰ ꓠꓯ ꓕꓱ ꓟ ꓔꓯ ꓞꓰꓽ ꓐ ꓡ ꓠꓹ ꓟ ꓐꓱ ꓶ ꓟꓽ ꓣꓱꓽ ꓐ ꓡ ꓠꓹ ꓟ ꓐꓱ ꓶ ꓖꓪꓽ ꓙꓱ ꓢꓷꓸ ꓕꓱ ꓟ ꓔꓯ ꓙꓽ ꓖꓶ ꓔ ꓟ ꓥ ꓡꓳ꓿ ꓟꓲ ꓠꓯ ꓗꓴꓷꓼ ꓗꓪ ꓟ ꓙꓲ-ꓢꓴ ꓢꓲ ꓤ ꓐꓴ ꓠꓬ ꓡꓳꓹ ꓬꓰ ꓟ 2021 ꓘꓳꓼ 10 ꓦ ꓕꓽ ꓬꓰ ꓠꓯ ꓣꓱꓽˍ ꓟ ꓕꓱ ꓟ ꓔꓯ ꓓꓽ ꓔꓳꓹ ꓠꓹ ꓟ ꓐꓱ ꓶ ꓖꓪꓽ ꓙꓱ ꓡꓯꓽ ꓘꓳ ꓢꓷꓸ ꓕꓲ ꓠꓲꓹ ꓕꓲ ꓪꓽ ꓢꓯꓼ ꓕꓵꓼ ꓠꓹ ꓟ ꓐꓱ ꓶ ꓐꓯ ꓞꓰꓹ ꓗꓷꓳ꓿ ꓕꓱ ꓟ ꓠꓬ ꓪꓴ-ꓢ ꓡꓰ ꓖꓶ ꓔ ꓟ ꓚꓰꓼ ꓖꓶ ꓔ ꓟ ꓟꓲ ꓠꓯ ꓕꓱ ꓟ ꓔꓯ ꓚꓱꓹ ꓙ ꓟ ꓟꓲꓽ ꓕꓲ ꓟ ꓥ ꓡꓳ꓿ ꓠꓬꓲꓸ ꓠꓬꓲ ꓟꓲ ꓠꓯ ꓗꓪ ꓔꓬ ꓟ ꓙꓲ-ꓢꓴ ꓢꓲ ꓤ ꓐꓴ ꓐꓰ ꓗꓴꓷꓼ ꓢꓲ ꓒꓽ ꓕꓲ ꓐꓱ ꓐꓴ ꓟꓬꓱꓽ ꓚꓱꓹ ꓕꓱ ꓟ ꓗꓪ ꓪꓽ ꓡꓯꓽ ꓘꓳ ꓫꓱꓹ ꓡꓯꓽ ꓘꓳ ꓢꓷꓸ ꓢꓯꓼ ꓕꓵꓼ ꓓꓴ ꓬꓰˍ ꓟ ꓠꓬ ꓮ ꓕꓯꓽ ꓟꓲ ꓟꓽ ꓔꓳꓹ ꓜꓳꓽ ꓠꓬꓲˍ ꓟ ꓮ ꓘꓶꓸ ꓡꓳꓸ ꓐꓲꓽˍ ꓟ ꓗꓸ ꓛꓲꓽ ꓠꓲꓹ ꓢ ꓓꓴ ꓙꓳˍ ꓟ ꓪꓽ ꓡꓯꓽ ꓘꓳ ꓫꓱꓹ ꓡꓯꓽ ꓘꓳ ꓚꓱꓹ ꓕꓲ ꓟ ꓥꓳ ꓐꓰ ꓔꓲ ꓒ ꓪꓸ ꓔꓲ ꓒ-ꓣ-ꓢꓲ ꓡꓰ ꓐꓯ ꓗꓷ ꓗꓷꓳ꓿ ꓕꓱ ꓟ ꓠꓬ ꓣꓳ ꓟꓲ ꓠꓯ ꓗꓪ ꓙꓳˍ ꓟ ꓖꓴ ꓡꓰ ꓓꓻˍ ꓟ ꓢꓯꓼ ꓪꓽ ꓬꓲ ꓚꓳꓹ ꓟꓶ ꓔꓯ ꓟꓽ ꓥꓳ ꓡꓳꓸ ꓡꓳ꓿ ꓪꓴ-ꓢ ꓖꓶ ꓔ ꓟ ꓢꓯꓼ ꓪꓽ ꓮꓽ ꓟꓬꓹ ꓟ ꓗꓪ ꓟꓲ ꓠꓯ ꓡ ꓞꓳ ꓚꓳꓽ ꓬꓲꓹ ꓪꓴꓸ ꓠꓶꓸ ꓐꓰ ꓧꓪ ꓢꓷꓸ ꓬꓲ ꓢꓯꓼ ꓒꓳꓹ ꓢꓷꓸ ꓣꓱꓽ ꓠꓹ ꓟ ꓐꓱ ꓶ ꓙꓽ ꓖꓶ ꓔ ꓟ ꓥ ꓪꓽ ꓡꓯꓽ ꓘꓳˍ ꓟ ꓥ ꓡꓳ꓿ ꓖꓴ ꓡꓰ ꓓꓻˍ ꓟ ꓬꓰ ꓠꓯ ꓕꓱ ꓟ ꓔꓯ ꓣꓳ ꓥꓳ ꓡꓳꓸ ꓢꓲ ꓣꓱꓽ ꓔꓬ ꓐꓷˍ ꓠꓬ ꓖꓳ ꓟ ꓗꓪ ꓐꓰ ꓟꓽ ꓙꓲˍ ꓟ ꓟꓴꓽ ꓘꓴꓽ ꓓꓳ ꓢꓲ ꓟꓲ ꓠꓯ ꓕꓱ ꓟ ꓗꓪ ꓟꓴꓽ ꓘꓴꓽ ꓦꓬꓼ ꓠꓬꓲ ꓥ ꓟꓲ ꓒꓳꓽ ꓡꓶꓸ ꓖꓴ ꓢꓲ ꓞꓻ ꓢꓯꓼ ꓟꓬꓽ ꓡ ꓡꓳ꓿ ꓖꓳ ꓡꓱ ꓫꓵꓽ ꓟꓲ ꓠꓯ ꓕꓱ ꓟ ꓔꓯ ꓠꓻ ꓒꓬꓽ ꓝꓲˍ ꓟ ꓟꓽ ꓙꓲˍ ꓟ ꓟꓴꓽ ꓘꓴꓽ ꓢꓯꓼ ꓥ ꓔ ꓑꓳꓸ ꓔꓯ ꓞꓰꓽ ꓢꓲ ꓬꓲ ꓡꓰ ꓖꓶ ꓔ ꓟ ꓢꓲꓽ ꓫꓬ ꓟ ꓢꓯꓼ ꓪꓽ ꓬꓲ ꓚꓳꓹ ꓟꓶ ꓔꓯ ꓪꓽ ꓢꓲ ꓣꓱꓽ ꓠꓹ ꓟ ꓙꓽ ꓘꓶꓽ ꓔꓬ ꓟ ꓠꓬ ꓓ-ꓪꓴ ꓪꓴ-ꓢ ꓡꓰ ꓣꓳ ꓔꓯ ꓖꓶˍ ꓕꓯ ꓢꓲ ꓡꓲ ꓠꓲꓹ ꓛꓬ ꓐꓰ ꓖꓶ ꓔ ꓟ ꓡꓰ ꓐꓰ ꓣꓳ ꓠꓬ ꓬꓲ ꓔꓯ ꓫꓱꓸ ꓖꓶ ꓐ ꓡ ꓠꓹ ꓟ ꓐꓱ ꓶ꓾ ꓬꓲ ꓔꓯ ꓫꓸ ꓟꓳ ꓐꓯ ꓠꓹ ꓟ ꓐꓱ ꓶ꓾ ꓬꓲ ꓖꓶ ꓔ ꓟ ꓟꓲ ꓠꓯ ꓗꓴꓷꓼ ꓔꓯ ꓝꓮꓲ ꓢꓲꓽ ꓫꓬ ꓡꓰ ꓠꓹ ꓢꓯꓼ ꓕꓵꓼ ꓔꓬ ꓟ ꓥ ꓡꓳ꓿ ꓬꓲꓼ ꓤ ꓠꓬꓲ ꓤ ꓐꓴ ꓣꓳ ꓠꓬ ꓕꓲ ꓠꓬꓲ ꓙꓳˍ ꓕꓯ ꓦꓬꓼ ꓠꓬꓲ ꓖꓴ ꓡꓰˍ ꓥꓳ꓿ ꓖꓳ ꓡꓱ ꓥ ꓟꓲ ꓛꓲ ꓡ ꓟ ꓜꓶ ꓣꓳ ꓤ ꓣꓳ ꓠꓱ ꓣꓳ ꓡꓲ ꓑꓸ ꓐꓱ ꓶ ꓠꓬꓲꓸ ꓠꓬꓲ ꓠꓴ ꓥꓪ ꓟꓽ ꓙꓽ ꓖꓶ ꓔꓬ ꓐꓷˍ ꓠꓬ ꓛꓲ ꓡ ꓟ ꓜꓶ ꓦꓬꓼ ꓠꓬꓲ ꓗꓪ ꓟ ꓤ ꓠꓱ ꓐꓴ ꓠꓬ ꓟꓬꓽ ꓠꓬꓲ ꓞꓳ ꓙꓳ ꓔꓬ ꓫꓸ ꓔ ꓟ ꓔꓳꓹ ꓜꓳꓽ ꓡ ꓥꓳ꓿ ꓖꓳ ꓟ ꓪꓴꓸ ꓠꓬꓲ ꓠꓬꓲꓸ ꓠꓬꓲ ꓔꓲ ꓒ ꓪꓸ ꓔꓲ ꓡꓰ ꓬꓲꓼ ꓠꓬꓲꓸ ꓖꓶ ꓔ ꓟ ꓡꓰ ꓐꓰ ꓣꓳ ꓥ ꓟꓲ ꓣꓳ ꓚꓲ ꓛꓬ ꓕꓲ ꓣꓳ ꓐꓰ ꓕꓲ ꓣꓳ ꓬꓻ ꓟꓳ ꓢꓲ ꓟꓵꓽ ꓗꓴꓷꓼ ꓕꓱ ꓟ ꓔꓯ ꓣꓳ ꓐꓴ ꓝꓮꓲ ꓢꓲ ꓡꓲ ꓗꓸ ꓛꓲˍ ꓟ ꓟꓵꓽ ꓒꓬꓱꓼ ꓡ ꓠꓹ ꓟ ꓐꓱ ꓶ ꓢꓯꓼ ꓕꓵꓼ ꓓꓴ ꓬꓰ ꓡꓯ ꓐꓰ ꓬꓲꓼ ꓠꓬꓲꓸ ꓖꓶ ꓠꓲꓹ ꓫꓵˍ ꓥꓳ꓿ ꓢꓲ ꓡꓲ ꓗꓸ ꓛꓲˍ ꓟ ꓟꓵꓽ ꓗꓪ ꓠꓲꓹ ꓟ ꓢ ꓢ ꓐꓰ ꓞꓳ ꓙꓳ ꓔꓬ ꓪ ꓝꓲ ꓮꓽ ꓙꓵ ꓢꓴ ꓧꓪ ꓧꓪ ꓔꓬ꓿